ꓠꓬꓲꓸ ꓠꓬꓲ ꓗꓪ ꓣꓳ ꓕꓲ ꓡꓰ ꓐꓰ ꓢꓳ ꓣꓴ ꓓꓴ ꓟꓸ ꓟꓲ ꓡꓴꓽ ꓘꓹ ꓕꓳ ꓶ 17 ꓕꓱ 1 ꓝꓲꓸ ꓐꓰ 6 ꓝꓲꓸ ꓗꓪ ꓛꓲ ꓥ ꓡꓳ꓿ ꓬꓰ-ꓢꓴ ꓠꓬ ꓬꓲ ꓚꓳ ꓐꓯ ꓐꓴ ꓔꓯ ꓡꓱꓸ ꓗꓷ ꓟ ꓬꓲ ꓑꓶꓸ ꓟꓽ ꓙꓳ ꓟꓽ ꓗꓷ ꓡꓰ꓿ ꓖꓳ ꓡꓱ ꓥ ꓟꓲ ꓢꓴ ꓔꓯ ꓡꓱꓸ ꓗꓷ ꓝꓲ ꓢꓴ ꓠꓽ ꓫꓸ ꓙꓵˍ ꓥꓳ꓿ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲ ꓢꓴ ꓔꓯ ꓠꓬ ꓬꓲ ꓗꓷ ꓝꓲꓸ ꓗꓪ ꓡꓳ ꓙꓲ ꓞꓳꓹ ꓔ ꓢꓲ ꓬꓲꓻ ꓡꓴꓽ ꓐꓱ ꓗꓪ ꓡꓳ ꓧꓳꓹ ꓗꓷ ꓟ ꓠꓽ ꓬꓲ ꓐꓱ ꓶ ꓟꓬꓽ ꓠꓬꓲ ꓙꓽ ꓡꓳ꓿ ꓠꓴ ꓪꓽ ꓤ ꓟꓳ ꓠꓴ ꓬꓲꓼ ꓠꓴ ꓠꓬꓲ ꓝꓴꓲ ꓬꓰ ꓠꓬ ꓬꓲ ꓔꓯ ꓕꓽ ꓬꓲ ꓓꓴꓽ ꓙꓽ ꓒꓳꓹ ꓬꓯꓼ ꓡ ꓠꓬ ꓬꓲ ꓔꓯ ꓖꓽ ꓖꓶ꓿ ꓕꓲ ꓠꓬꓲ ꓠꓯꓸꓼ ꓗꓪ ꓠꓴ ꓔꓯ ꓫꓵꓽ ꓧꓪꓹ ꓛꓲ ꓡ ꓢꓲ ꓫꓵꓽ ꓧꓪꓹ ꓒꓳꓹ ꓬꓯꓼ ꓡ ꓢꓲ ꓠꓬꓲ ꓥꓪ ꓠꓲꓹ ꓟ ꓡꓶꓸ ꓥꓳ ꓐꓯ ꓠꓬ ꓠꓴ ꓬꓲ ꓔꓯ ꓖꓽ ꓖꓶ ꓠ ꓗꓹ ꓡꓳ ꓐꓯ ꓡꓳ꓿ ꓝꓲ ꓓꓴ ꓐꓴ ꓡꓰ ꓢꓲ ꓒꓽ ꓔꓯ ꓥꓪ ꓠꓴꓽ ꓙꓵꓻ ꓠꓲꓹ ꓪꓴꓽ ꓡ ꓝꓲ ꓐꓰ ꓬꓯꓼ ꓡꓳ꓿ ꓢꓲ ꓒꓽ ꓡꓰ ꓠꓴ ꓪꓽ ꓙꓵꓻ ꓠꓲꓹ ꓠꓬ ꓪꓴꓽ ꓒꓬꓽ ꓫꓵꓸ ꓕꓲ ꓢꓶꓽ ꓪꓴꓻ ꓛꓲ ꓤ ꓙꓳ ꓕꓲ ꓠꓽ ꓐꓴ ꓤ ꓤꓲ ꓕꓱ ꓕꓲ ꓤꓶ ꓔꓯ ꓠꓴ ꓚꓰ ꓗꓪ ꓐꓰ ꓚꓰ ꓑꓶ ꓡ ꓢꓲ ꓬꓲꓻ ꓡꓴꓽ ꓐꓱ ꓗꓪ ꓓꓴꓽ ꓬꓰ ꓐꓯˍ ꓟꓲ ꓠꓴ ꓪꓽ ꓔꓯ ꓠ ꓠꓹ ꓥꓳ ꓐꓰ ꓟꓸ ꓟꓲ ꓗꓪ ꓕꓱ ꓡꓱ ꓐꓯ ꓔ ꓡꓳ꓿ ꓕꓲ ꓠꓬꓲ ꓠꓯꓸꓼ ꓗꓪ ꓠꓴ ꓔꓯ ꓫꓵꓽ ꓧꓪꓹ ꓛꓲ ꓡ ꓢꓲ ꓫꓵꓽ ꓧꓪꓹ ꓒꓳꓹ ꓬꓯꓼ ꓡ ꓢꓲ ꓠꓬꓲ ꓥꓪ ꓠꓲꓹ ꓟ ꓡꓶꓸ ꓥꓳ ꓐꓯ ꓠꓬ ꓠꓴ ꓬꓲ ꓔꓯ ꓖꓽ ꓖꓶ ꓠ ꓗꓹ ꓡꓳ ꓐꓯ ꓔ ꓡꓳ꓿ ꓬꓲꓼ ꓤ ꓠꓬꓲ ꓤ ꓐꓴ ꓣꓳ ꓓꓴꓽ ꓙꓽ ꓠꓬꓲ ꓡꓯ꓿ ꓕꓲ ꓠꓬꓲ ꓬꓲ ꓘꓴꓽ ꓗꓪ ꓫꓵꓽ ꓧꓪꓹ ꓛꓲ ꓡ ꓟ ꓔꓯ ꓖꓽ ꓖꓶ ꓐ ꓡ ꓡ꓾ ꓘꓳ ꓣꓴ ꓐ ꓡ ꓡ꓾ ꓘꓳ ꓣꓴ ꓟꓽ ꓐ ꓡ꓾ ꓖꓽ ꓖꓶ ꓟꓽ ꓐ ꓡ꓿ ꓮ ꓡꓲ ꓪꓴꓸ ꓠꓬꓲ ꓥ ꓐꓯ ꓠꓬ ꓣꓳ ꓠꓬ ꓝꓴꓲ ꓙꓳ ꓢꓴ ꓥ ꓟ ꓪꓴꓸ ꓠꓬꓲ ꓥ ꓡꓳ꓿ ꓕꓲ ꓧꓪꓹ ꓠꓬꓲꓽ ꓧꓪꓹ ꓠꓬ ꓖꓽ ꓖꓶ ꓐ ꓡ ꓥ ꓟꓲ ꓢ ꓧꓪꓹ ꓠꓬ ꓖꓽ ꓖꓶ ꓟꓽ ꓐ ꓡ꓿ ꓖꓳ ꓡꓱ ꓠꓬꓲ ꓙꓵꓻ ꓠꓲꓹ ꓠꓯꓸꓼ ꓗꓪ ꓪꓴꓽ ꓓꓰ ꓡꓰ ꓠꓹ ꓟ ꓢꓰ ꓕꓴ ꓠ ꓗꓹ ꓡꓳ꓿ ꓮ ꓕꓯ ꓥ ꓟꓲ ꓢꓲ ꓒꓽ ꓔꓯ ꓪꓽ ꓪꓴꓽ ꓘꓳꓹ ꓢꓲ ꓪꓽ ꓘꓴ ꓠ ꓗꓹ ꓡꓳ꓿ ꓢꓲ ꓒꓽ ꓡꓰ ꓠꓴ ꓪꓽ ꓠꓯꓸꓼ ꓗꓪ ꓙꓵꓻ ꓠꓲꓹ ꓠꓬ ꓪꓴꓽ ꓒꓬꓽ ꓫꓵꓸ ꓕꓲ ꓢꓶꓽ ꓪꓴꓻ ꓛꓲ ꓤ ꓙꓳˍ ꓕꓯ ꓠꓽ ꓐꓴ ꓤ ꓤꓲ ꓕꓱ ꓕꓲ ꓤꓶ ꓔꓯ ꓠꓴ ꓚꓰ ꓗꓪ ꓐꓰ ꓚꓰ ꓑꓶ ꓡ ꓢꓲ ꓬꓲꓻ ꓡꓴꓽ ꓐꓱ ꓗꓪ ꓓꓴꓽ ꓬꓰ ꓐꓯˍ ꓟꓲ ꓠꓴ ꓪꓽ ꓔꓯ ꓠ ꓠꓹ ꓥꓳ ꓐꓰ ꓢꓲ ꓒꓽ ꓡꓰ ꓙꓵꓻ ꓠꓲꓹ ꓐꓯˍ ꓟ ꓕꓱ ꓟ ꓣꓳ ꓐꓱ ꓶ ꓮ ꓟꓬ ꓛꓲ ꓪꓴꓽ ꓓꓰ ꓡꓰˍ ꓟ ꓥ ꓡ ꓐꓯˍ ꓟ ꓔꓯ ꓣꓳ ꓐꓱ ꓶ ꓢꓷꓸ ꓡꓰ ꓓꓴ ꓐꓯ ꓟꓸ ꓖꓶ ꓔ ꓟ ꓥ ꓡꓳ꓿ ꓮꓽ ꓙꓵ ꓢꓴ ꓧꓪ ꓧꓪ ꓔꓬ꓿